RVA ꓡꓲ-ꓢꓴ ꓢꓰꓽ ꓔꓯ ꓠꓽ ꓠꓹ ꓢꓰꓽ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ꓿ ꓠꓬꓲ ꓠꓬꓲ ꓙꓵꓻ ꓠꓲꓹ ꓙꓳ ꓒꓶꓽˍ ꓟ ꓙꓳ ꓔꓯ ꓐꓯ ꓟꓴ ꓖꓶˍ ꓟ ꓙꓵꓹ ꓗꓪ ꓐꓰ ꓢꓲ ꓒꓽ ꓬꓰ-ꓢꓴ ꓡꓰ ꓐꓯ ꓟꓴ ꓖꓶ ꓔ ꓟ ꓙꓲˍ ꓟ ꓢ-ꓟ-ꓡꓲ ꓡ ꓞꓳ ꓔꓯ ꓥꓳ ꓔꓯ ꓐꓯ ꓟꓴ ꓖꓶ ꓩꓴ ꓡ ꓥꓳ꓿ ꓪꓴ-ꓢ ꓬꓲ ꓔꓯ ꓥꓳ ꓕꓲ ꓟ ꓠꓬ ꓙꓲˍ ꓟ ꓢ-ꓟ-ꓡꓲ ꓡ ꓞꓳ ꓟꓸ ꓟꓲ ꓥ ꓢꓲ ꓠꓬꓲ ꓟꓸ ꓟꓲ ꓠꓬ ꓕꓱ ꓡꓱ ꓥꓳ꓿ ꓬꓰ-ꓢꓴ ꓙꓲ-ꓢꓴ ꓟꓲ ꓠꓯ ꓗꓪ ꓞꓳ ꓙꓳ ꓔꓬ ꓕꓯ ꓬꓲ ꓠꓬ ꓞꓳ ꓤ ꓐꓴ ꓔꓯ ꓟꓸ ꓟꓲ ꓣꓱꓽ ꓢꓲ ꓮꓽ ꓟꓬꓹ ꓧꓪ ꓟꓸ ꓖꓶˍ ꓡꓳ꓿ ꓬꓲꓻ ꓡꓰ ꓟꓸ ꓖꓶˍ ꓟ ꓟꓸ ꓟꓲ ꓐꓴ ꓔꓯ ꓠꓬ ꓔꓯ ꓥꓳ ꓐꓰ ꓐꓯ ꓟ ꓥꓳ꓿ ꓕꓲ ꓠꓬꓲ ꓗꓪ ꓢꓲ ꓒꓽ ꓬꓰ-ꓢꓴ ꓠꓬ ꓬꓴ-ꓔ ꓡ ꓞꓳ ꓐꓴ ꓔꓯ ꓢ-ꓟ-ꓡꓲ ꓟꓬꓱꓽ ꓗꓪ ꓐꓰ ꓡꓻˍ ꓟ ꓙꓲˍ ꓟ ꓢ-ꓟ-ꓡꓲ ꓡ ꓞꓳ ꓕꓲ ꓣꓳ ꓔꓯ ꓥꓳ ꓔꓯ ꓐꓯ ꓟꓸ ꓖꓶˍ ꓡꓳ꓿ ꓙꓵꓽ ꓗ ꓔꓯ ꓟꓳꓸ ꓓꓻ ꓒ ꓕꓲ ꓣꓳ ꓡꓰ ꓬꓰ-ꓢꓴ ꓔꓯ ꓕꓲ ꓞꓲꓼ ꓕꓲ ꓑ ꓢꓯꓼ ꓟꓬ ꓟꓶ ꓠꓹ ꓟ ꓥꓪ ꓮ ꓡꓲ ꓬꓰ ꓠꓯꓹ ꓡ ꓐꓰ ꓠꓽ ꓠꓬꓲˍ ꓟ ꓗꓪ ꓐꓰ ꓬꓰ-ꓢꓴ ꓡꓰ ꓔꓯ ꓥꓳ ꓕꓱ ꓟ ꓔꓯ ꓐꓯ ꓟꓸ ꓖꓶˍ ꓟ ꓥ ꓡꓳ꓿ ꓬꓲ ꓠꓬ ꓙꓵꓽ ꓗ ꓔꓯ ꓟꓳꓸ ꓓꓻ ꓒ ꓕꓲ ꓣꓳ ꓥ ꓠꓬꓲ ꓙꓵꓽ ꓗ ꓮꓽ ꓙꓵ ꓬꓲ ꓢꓷꓸ ꓔ ꓟ ꓪꓴꓸ ꓠꓬꓲ ꓬꓲ ꓠꓽ ꓐꓲ ꓜꓲꓼ ꓢꓴ ꓕꓲ ꓣꓳ ꓥꓳ ꓐꓰ ꓬꓲ ꓚꓲ ꓛꓬ ꓬꓲ ꓓꓵꓽ ꓙꓽ ꓔꓬ ꓡꓳ꓿ ꓖꓳ ꓡꓱ ꓥ ꓟꓲ ꓬꓲ ꓠꓽ ꓬꓰ-ꓢꓴ ꓡꓰ ꓬꓲ ꓔꓯ ꓮ ꓡꓲ ꓒꓳꓹ ꓖꓶ ꓡ ꓟ ꓔꓯ ꓠꓽ ꓠꓽ ꓠꓲꓹ ꓫꓵˍ ꓡꓳ꓿ ꓥ ꓡꓳ꓿ ꓡ ꓞꓳ ꓒ ꓕꓱ ꓕꓲ ꓣꓳ ꓟ ꓬꓲ ꓮꓸ ꓫꓵ ꓓꓵꓽ ꓙꓽ ꓔꓬ ꓟ ꓔꓯ ꓬꓰ-ꓢꓴ ꓡꓰ ꓢꓷꓸˍ ꓠꓬꓲ ꓙꓵꓽ ꓗ ꓕꓳ ꓶ ꓗꓪ ꓮꓸ ꓫꓵ ꓐꓳ ꓔ ꓡ ꓐꓰ ꓬꓰ-ꓢꓴ ꓡꓰ ꓬꓲ ꓔꓯ ꓠꓽ ꓠꓬꓲˍ ꓡꓳ꓿ ꓙꓵꓽ ꓗ ꓕꓳ ꓶ ꓗꓪ ꓠꓬ ꓠꓴ ꓠꓬ ꓕꓲ ꓠꓲꓹ ꓟ ꓡꓱꓸ꓾ ꓕꓲ ꓶ ꓟꓬ ꓡꓱꓸ꓾ ꓕꓲ ꓢꓯꓼ ꓡꓱꓸ꓾ ꓕꓲ ꓙꓽ ꓠꓲꓹ ꓡꓱꓸ ꓢꓲ ꓒꓽ ꓪꓴ-ꓢ ꓔꓯ ꓠꓲꓹ ꓠꓵ꓾ ꓚꓲ ꓛꓬ ꓔꓯ ꓠꓲꓹ ꓠꓵˍ ꓟ ꓡꓰ ꓠꓶ ꓞꓳ ꓕꓲ ꓞꓳ ꓔꓯ ꓠꓲꓹ ꓠꓵ ꓐꓰ ꓐꓳ ꓔ ꓡꓳ꓿ ꓖꓳ ꓡꓱ ꓠꓬꓲ ꓥꓪꓸ ꓠꓶ ꓞꓳ ꓕꓲ ꓞꓳ ꓠꓽ ꓮꓽ ꓟ ꓥ ꓡ ꓐꓰ ꓬꓰ-ꓢꓴ ꓔꓯ ꓠꓽ ꓠꓬꓲˍ ꓡꓳ꓿ ꓢꓲ ꓒꓽ ꓬꓰ-ꓢꓴ ꓡꓰ ꓔꓯ ꓥꓳ ꓕꓱ ꓟ ꓣꓱꓽ ꓢꓲ ꓙꓵꓽ ꓗ ꓒ ꓔꓯ ꓒꓳꓹ ꓖꓶˍ ꓡꓳ꓿ ꓡ ꓞꓳ ꓕꓲ ꓣꓳ ꓠꓬ ꓙꓱ-ꓣꓴ-ꓢ-ꓡꓱ ꓗꓪ ꓐꓰ ꓙꓱ-ꓡꓴ-ꓘꓳ ꓡꓳ ꓒꓱ ꓗꓪ ꓬꓰ ꓙꓰˍ ꓕꓯ ꓧꓶꓽ ꓚꓴꓸ ꓔꓶꓽ ꓒ ꓞꓳ ꓘꓴꓽ ꓛꓽ ꓔꓳꓸ ꓐꓰ ꓐꓯˍ ꓟ ꓦꓴ ꓙꓽ ꓢꓴ ꓕꓲ ꓜꓴꓻ ꓡꓰ ꓬꓲ ꓔꓯ ꓡ ꓟ ꓖꓴ ꓞꓳ ꓮꓽ ꓙꓵ ꓔꓯ ꓦꓴ ꓔꓯ ꓙꓰ ꓢꓲ ꓠꓬꓲ ꓬꓲ ꓔꓯ ꓠꓽ ꓔꓶꓽ ꓠꓬꓲ ꓔꓲꓸ ꓠꓬꓲ ꓟꓽ ꓫꓵ ꓟꓽ ꓢꓯꓸ ꓡꓳ ꓓꓰ ꓬꓰˍ ꓡꓳ꓿ ꓬꓰ-ꓢꓴ ꓐꓯ ꓟꓴ ꓖꓶ ꓔꓬ ꓟ ꓔꓯ ꓥꓳ ꓔꓯ ꓠ ꓠꓹ ꓔꓬ ꓢꓴ ꓐꓴ ꓠꓬ ꓬꓴ-ꓔ ꓡ ꓞꓳ ꓐꓴ ꓥ ꓢꓲ ꓠꓬꓲ ꓬꓲ ꓪꓽ ꓐꓴ ꓠꓬ ꓬꓰ-ꓢꓴ ꓐꓯ ꓟꓴ ꓖꓶˍ ꓟ ꓔꓯ ꓥꓳ ꓘꓴꓽ ꓗꓪ ꓟ ꓚ ꓙꓱ ꓚ ꓖꓴ ꓔꓯ ꓓꓵꓽ ꓙꓽ ꓠꓬꓲ ꓔꓬ ꓡꓳ꓿ ꓬꓰ-ꓢꓴ ꓡꓰ ꓔꓯ ꓥꓳ ꓔꓯ ꓚ ꓢꓲ ꓐꓯ ꓟꓸ ꓖꓶˍ ꓡꓳ꓿ ꓖꓳ ꓗꓪ ꓔꓲ ꓒ ꓕꓲ ꓣꓳ ꓬꓯꓼ ꓡ ꓔꓬ ꓟ ꓥ ꓢꓲ ꓠꓬꓲ ꓬꓲ ꓔꓯ ꓟꓳꓻ ꓖꓶˍ ꓠꓬ ꓗꓳꓸ ꓫꓬꓼ ꓗꓪ ꓐꓰ ꓗꓳ ꓙꓰˍ ꓡꓳ꓿ ꓪꓴ-ꓢ ꓔꓯ ꓔꓲ ꓖꓶ ꓔꓬ ꓟ ꓔꓲ ꓒ ꓕꓲ ꓣꓳ ꓠꓽ ꓬꓲꓻ ꓙ ꓡ ꓗꓪ ꓥꓳ ꓐꓰ ꓣꓳ ꓢꓪꓸ ꓔ ꓓꓴ ꓙꓳˍ ꓡꓳ꓿ ꓖꓳ ꓡꓱ ꓥ ꓟꓲ ꓔꓲ ꓒ ꓠꓽ ꓟꓽ ꓬꓲꓻ ꓙ ꓙ ꓬꓲ ꓔꓯ ꓐꓰ ꓗꓳ ꓙꓰˍ ꓡꓳ꓿ ꓬꓰ-ꓢꓴ ꓡꓰ ꓚ ꓢꓲ ꓐꓯ ꓟ ꓠꓬ ꓔꓲ ꓒ ꓐꓴ ꓔꓯ ꓣꓱꓽ ꓚ ꓔꓬ ꓟ ꓡꓱ ꓬꓲ ꓡ ꓞꓳ ꓕꓲ ꓣꓳ ꓠꓬ ꓡ ꓞꓳ ꓖꓳ ꓕꓲ ꓣꓳ ꓔꓯ ꓟꓳꓻˍ ꓕꓯ ꓬꓲ ꓥ ꓟꓲ ꓗꓳ ꓙꓰˍ ꓡꓳ꓿ ꓡꓳꓽ ꓬꓯꓼ ꓗꓪ ꓢ-ꓟ-ꓡꓲ ꓡ ꓞꓳ ꓕꓲ ꓣꓳ ꓙ ꓗꓴ ꓖꓳ ꓟ ꓗꓪ ꓬꓯꓼ ꓡ ꓡꓳ꓿ ꓕꓱ ꓗꓪ ꓣꓳ ꓢꓷꓸ ꓔ ꓓꓴ ꓕꓲ ꓫꓵꓽ ꓠꓬ ꓢ-ꓟ-ꓡꓲ ꓡ ꓞꓳ ꓠꓽ ꓢ-ꓟ-ꓡꓲ ꓗꓪ ꓐꓰ ꓡꓻˍ ꓟ ꓥ ꓢꓲ ꓠꓬꓲ ꓢ-ꓟ-ꓡꓲ ꓠꓬ ꓪꓴ-ꓢ ꓬꓲ ꓑ ꓫꓬꓼ ꓒꓴ ꓥ ꓟ ꓬꓴ-ꓔ ꓡ ꓞꓳ ꓐꓴ ꓔꓬ ꓟ ꓬꓲ-ꓢꓷ-ꓡꓰ ꓒ ꓕꓲ ꓗꓪ ꓓꓻˍ ꓟ ꓥꓳ꓿ ꓢ-ꓟ-ꓡꓲ ꓐꓰ ꓬꓲ-ꓢꓷ-ꓡꓰ ꓒꓴ ꓠꓶꓽ ꓡꓯꓽ ꓘꓳˍ ꓥ ꓟꓲ ꓞꓳ ꓫꓵꓽ ꓕꓲ ꓫꓵꓽ ꓐꓰ ꓕꓲ ꓫꓵꓽ ꓠꓬ ꓟꓽ ꓪꓽ ꓡꓯꓽ ꓘꓳ ꓟꓽ ꓧꓳꓹ ꓡꓯꓽ ꓘꓳ꓿ ꓢ-ꓟ-ꓡꓲ ꓡ ꓞꓳ ꓐꓰ ꓬꓴ-ꓔ ꓡ ꓞꓳ ꓐꓴ ꓟꓽ ꓠꓲꓹ ꓒꓴ ꓡꓯꓽ ꓘꓳ ꓟꓽ ꓧꓳꓹ ꓡꓯꓽ ꓘꓳ ꓟ ꓪꓴꓸ ꓠꓬꓲ ꓔꓯ ꓥꓳꓽ ꓕꓱ ꓟ ꓔꓯ ꓠ ꓠꓹ ꓔꓬ ꓢꓴ ꓐꓴ ꓠꓬ ꓢ-ꓟ-ꓡꓲ ꓡ ꓞꓳ ꓥ ꓟꓲ ꓓꓳꓽ ꓓꓻˍ ꓟ ꓡ ꓞꓳ ꓒ ꓔꓯ ꓬꓲꓼ ꓚ ꓥꓳ ꓐꓰ ꓟꓽ ꓥꓳ ꓡꓳꓸ ꓔ꓿ ꓖꓳ ꓡꓱ ꓥ ꓟꓲ ꓬꓰ-ꓢꓴ ꓠꓬ ꓔꓯ ꓥꓳꓽ ꓔꓯ ꓚ ꓢꓲ ꓐꓰ ꓟꓸ ꓖꓶˍ ꓡꓳ꓿ ꓢ-ꓟ-ꓡꓲ ꓡ ꓞꓳ ꓠꓽ ꓖꓳ ꓕꓲ ꓣꓳ ꓔꓯ ꓟꓳꓻ ꓗꓷ ꓕꓯ ꓫꓱꓸ ꓤ ꓔꓴ ꓡ ꓡꓳ꓿ ꓖꓳ ꓡꓱ ꓠꓬꓲ ꓬꓲ ꓠꓻ ꓓꓴ ꓔꓯ ꓮꓽ ꓛꓬ ꓞꓶꓻ ꓟꓲ ꓖꓶ ꓢꓲ ꓕꓱ ꓖꓶˍ ꓡꓳ꓿ ꓗ ꓠꓯ ꓬꓲ ꓔꓯ ꓕꓳ ꓡ ꓟꓴ ꓗꓪ ꓙꓰ ꓗꓷ ꓢꓲ ꓪꓰ ꓤ ꓦꓲ ꓐꓯ ꓟ ꓔꓯ ꓘꓳ ꓘꓯꓸ ꓗꓪ ꓧꓳꓽ ꓔꓯ ꓙꓰ ꓢꓲ ꓬꓲ ꓔꓯ ꓣꓱꓽ ꓙˍ ꓡꓳ꓿ ꓗ ꓠꓯ ꓕꓲ ꓠꓬꓲ ꓗꓪ ꓬꓲ ꓠꓬ ꓪꓰ ꓤ ꓢꓲ ꓒ ꓔꓯ ꓘꓳ ꓘꓯꓸ ꓢꓲ ꓒ ꓔꓯ ꓒꓴ ꓔꓯ ꓖꓶ ꓗꓷ ꓢꓲ ꓠꓬꓲ ꓠꓴ ꓬꓲ ꓔꓯ ꓠꓬꓲ ꓙ ꓡꓳꓸ ꓙ ꓥꓪ ꓬꓲꓼ ꓡ ꓕꓯ ꓠꓬ ꓬꓲ ꓐꓬꓱꓼ ꓣꓱꓽ ꓗꓷ ꓟ ꓮꓽ ꓙꓵ ꓥꓪ ꓡꓰ ꓠꓴ ꓔꓯ ꓚꓬꓴ ꓗꓷ ꓥꓳ ꓐꓰ ꓐꓯ ꓖꓶˍ ꓡꓳ꓿ ꓖꓳ ꓡꓱ ꓠꓬꓲ ꓧꓶꓽ ꓚꓴꓸ ꓓꓶꓽ ꓒ ꓞꓳ ꓘꓴꓽ ꓛꓬ ꓔꓳ ꓦꓴ ꓙꓽ ꓢꓴ ꓡꓯꓼ ꓒꓯꓹ ꓗꓪ ꓔꓳꓹ ꓜꓳꓽ ꓪ ꓡꓰ ꓢꓴ ꓬꓲ ꓠꓶꓽ ꓞꓳ ꓕꓲ ꓞꓳ ꓠꓽ ꓮ ꓡꓲ ꓕꓲ ꓣꓳ ꓟ ꓥ ꓡ ꓐꓰ ꓬꓰ-ꓢꓴ ꓡꓰ ꓠ ꓠꓬꓲˍ ꓡꓳ꓿ ꓙꓴ ꓗꓸ ꓒ ꓠꓽ ꓢ-ꓟ-ꓡꓲ ꓐꓯ ꓟ ꓕꓲ ꓘꓶꓽ ꓔꓯ ꓐꓯ ꓓꓳ ꓡ ꓠꓲꓹ ꓟꓽ ꓫꓵ ꓠꓬꓲ ꓬꓲ ꓔꓯ ꓫꓱꓸ ꓤ ꓢꓴ ꓖꓳ ꓕꓲ ꓣꓳ ꓥꓳ ꓐꓰ ꓒꓳꓹ ꓖꓶˍ ꓡꓳ꓿ ꓠꓴ ꓟꓲ ꓙꓲ ꓢꓲ ꓬꓲ ꓡꓲ ꓐꓰ ꓬꓲ ꓐꓰ ꓬꓰ-ꓢꓴ ꓡꓰ ꓐꓯ ꓖꓶˍ ꓡꓳ꓿ ꓝꓮꓲ ꓕꓲ ꓚꓱꓹ ꓐꓯ ꓪ ꓠꓬ ꓣꓳ ꓠꓲꓹ ꓚꓳ ꓢꓴ ꓞꓳ ꓤ ꓐꓴ ꓡꓰ ꓡꓳ ꓒꓲ ꓔ ꓢꓴ ꓐꓴ ꓔꓬ ꓗꓪ ꓙꓲ ꓢꓲ ꓠꓱ ꓠꓲꓹ ꓟꓸ ꓖꓶ ꓣꓳ ꓠꓱ ꓠꓲꓹ ꓟꓸ ꓖꓶˍ ꓕꓯ ꓣꓳ ꓠꓬ ꓬꓰ-ꓢꓴ ꓔꓯ ꓠ ꓡꓳꓸˍ ꓟ ꓥ ꓡꓳ꓿ ꓪꓴ-ꓢ ꓙꓴ ꓗꓸ ꓔꓯ ꓞꓳ ꓫꓱꓽ ꓔꓬ ꓕꓲ ꓗꓽ ꓠꓬ ꓬꓲ ꓔꓯ ꓠ ꓡꓳꓸ ꓔꓬ ꓟ ꓟꓽ ꓥ꓿ ꓐꓯ ꓠꓲꓹ ꓫꓵˍ ꓟ ꓠꓬ ꓮꓽ ꓙꓵ ꓟ ꓕꓯꓽ ꓢꓲ ꓪꓴ-ꓢ ꓔꓯ ꓠꓲꓹ ꓠꓵ ꓢꓲ ꓠꓬꓲ ꓣꓳ ꓐꓰ ꓔꓳꓹ ꓜꓳꓽ ꓪ ꓢꓴ ꓣꓳ ꓠꓶ ꓞꓳ ꓕꓲ ꓞꓳ ꓐꓴ ꓔꓯ ꓪꓴ-ꓢ ꓬꓲ ꓠꓱ ꓠꓲꓹ ꓟꓸ ꓖꓶˍ ꓟ ꓠꓬ ꓪꓴ-ꓢ ꓔꓯ ꓠ ꓡꓳꓸˍ ꓟ ꓥ ꓡꓳ꓿ ꓕꓱ ꓟ ꓠꓽ ꓚꓵꓽˍ ꓟ ꓢ-ꓟ-ꓡꓲ ꓡ ꓞꓳ ꓟꓸ ꓟꓲ ꓥ ꓡꓳ꓿ ꓠ ꓠꓹ ꓢꓯꓼ ꓗꓷ ꓔꓬ ꓢꓴ ꓬꓲꓼ ꓤ ꓠꓬꓲ ꓤ ꓒꓴ ꓮꓽ ꓙꓵ ꓔꓯ ꓮꓽ ꓗꓷ ꓫꓸ ꓟꓳ ꓪ꓿